ꓕꓲ ꓟꓵ ꓕꓲ ꓟꓽ ꓗꓪ ꓔꓬ ꓟ ꓠꓬꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓔꓯ ꓧꓶ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓪ ꓢꓶ ꓙ ꓟꓳ ꓙ ꓠꓲꓹ ꓫꓵˍ ꓟ ꓚꓱꓹ ꓠꓬ ꓫꓸ ꓙꓵ ꓓꓴ ꓠꓬ ꓣꓳ ꓐꓱ ꓙꓰ ꓗꓴ ꓥ ꓡꓳ ꓐꓯ ꓟ ꓕꓲ ꓓꓵꓽ ꓒꓳ ꓗꓪ ꓐꓰ ꓢꓶ ꓙ ꓟꓳ ꓙ ꓩꓴ ꓡ ꓥꓳ꓿ ꓥ ꓡꓳ꓿ ꓣꓳ ꓟꓲ ꓠꓲ ꓗꓪ ꓢꓰꓹ ꓔꓬ ꓠꓬ ꓫꓸ ꓙꓵ ꓓꓴ ꓮ ꓟꓬ ꓗꓪ ꓛꓲ ꓔꓳꓹ ꓜꓳꓽ ꓠꓬꓲˍ ꓟ ꓥ ꓡꓳ꓿ ꓮ ꓠꓱ ꓕꓯ ꓜꓴ ꓘꓹ ꓕꓲ ꓘꓹ ꓗꓪ ꓔꓬ ꓟ ꓞꓳ ꓡꓱ ꓤ ꓕꓲ ꓣꓳ ꓠꓬ ꓟꓲ ꓠꓯ ꓢꓷꓸ ꓠꓲꓹ ꓞꓳ ꓠꓹ ꓟ ꓐꓱ ꓶ ꓶꓼ ꓤ ꓟꓴ ꓗꓪ ꓛꓲ ꓡ ꓡꓳ꓿ ꓗꓳ ꓗꓪ ꓠꓬ ꓬꓲ ꓢꓷꓸ ꓢꓴ ꓥ ꓟꓲ ꓟꓽ ꓠꓬ ꓫꓵꓽ ꓤ ꓪꓳꓽ ꓤ ꓥ ꓟꓲ ꓟꓽ ꓠꓬ ꓟꓽ ꓪꓴꓸ ꓠꓬꓲ ꓬꓲ ꓠꓬ ꓫꓸ ꓓꓴ ꓟꓬꓽ ꓓꓴ ꓮ ꓟꓬ ꓗꓪ ꓛꓲ ꓔꓳꓹ ꓜꓳꓽ ꓠꓬꓲ ꓪ꓿ ꓬꓲ ꓪꓽ ꓟꓯꓼ ꓛꓳꓽ ꓒꓯꓹ ꓥ ꓟꓲ ꓟꓽ ꓙꓳ꓾ ꓬꓲ ꓔꓯ ꓢꓷꓸ ꓢꓴ ꓥ ꓟꓲ ꓟꓽ ꓙꓳ꓾ ꓬꓲ ꓤ ꓠꓲꓹ ꓫꓸ ꓟ ꓕꓲ ꓫꓵꓽ ꓔꓯ ꓥ ꓡ ꓐꓰ ꓡꓰ ꓪꓴꓽ ꓓꓴ ꓮꓽ ꓘꓶꓸ ꓗꓪ ꓛꓲ ꓫꓸ ꓟ ꓥ ꓡꓳ꓿ ꓖꓳ ꓕꓯ ꓬꓲ ꓠꓬ ꓬꓲ ꓠꓲꓹ ꓟ ꓠꓯꓸꓼ ꓗꓪ ꓮ ꓟꓬꓹ ꓗꓪ ꓛꓲ ꓙꓽ ꓟꓶ ꓛꓲ ꓡꓳ ꓪ꓿ ꓥꓪ ꓠꓽ ꓥꓪ ꓢꓷꓸ ꓢꓴ ꓥ ꓟꓲ ꓟꓽ ꓠꓬ ꓟꓲ ꓠꓯ ꓢꓷꓸ ꓠꓲꓹ ꓥꓯ ꓟꓽ ꓢꓳ ꓗꓹ ꓪ ꓐꓯ ꓢꓲ ꓬꓲ ꓠꓬ ꓖꓳ ꓡꓱ ꓓꓴꓽ ꓙꓽ ꓞꓰꓹ ꓟꓶ ꓗꓷ ꓪ꓿ ꓖꓳ ꓕꓯ ꓬꓲ ꓟꓶ ꓫꓵꓻ ꓡ ꓥꓯ ꓬꓲ ꓠꓲꓹ ꓟ ꓠꓯꓸꓼ ꓗꓪ ꓮꓽ ꓛꓲ ꓐꓲ ꓙꓽ ꓟꓶ ꓠꓬꓲ ꓢ ꓡꓳ꓿ ꓣꓳ ꓜꓶꓻ ꓗꓪ ꓥꓯ ꓢ ꓓꓪ ꓓꓰꓽ ꓥꓯ ꓟꓽ ꓙꓳˍ ꓡ꓿ ꓫꓸ ꓓꓴ ꓕꓱ ꓟ ꓔꓯ ꓥꓪ ꓜꓲꓽ ꓘꓴ ꓡꓰˍ ꓐꓷˍ ꓐꓰ ꓠꓬ ꓧꓪꓸ ꓡꓰˍ ꓟ ꓟꓴ ꓕꓲ ꓔꓯ ꓥꓪ ꓛꓲ ꓡꓲ ꓡ ꓥꓳ ꓐꓰ ꓬꓲ ꓠꓬ ꓖꓳ ꓡꓱ ꓙꓽ ꓟꓶ ꓞꓰꓹ ꓟꓲ ꓗꓷ ꓪ꓿ ꓪꓴꓸ ꓕꓲ ꓠꓬꓲ ꓗꓪ ꓚꓱꓹ ꓠꓬꓲ ꓠꓬ ꓬꓲ ꓠꓬ ꓬꓲ ꓠꓯꓸꓼ ꓗꓪ ꓮ ꓟꓬ ꓗꓪ ꓛꓲ ꓫꓸ ꓓꓴ ꓟꓬꓽ ꓓꓴ ꓙꓳˍ ꓡ ꓡ ꓐꓰ ꓥ ꓟꓲ ꓢꓯꓼ ꓕꓴ ꓢꓴ ꓡꓰ ꓬꓲ ꓔꓯ ꓮ ꓟꓬ ꓗꓪ ꓛꓲ ꓟꓽ ꓙꓲˍ ꓐꓰ ꓡ ꓐꓰ ꓥ ꓟꓲ ꓬꓲ ꓠꓬ ꓠꓲꓹ ꓟ ꓟꓽ ꓐꓬ ꓡꓰ ꓢꓯꓼ ꓕꓴˍ ꓟꓽ ꓪꓴꓸ ꓠꓬꓲ ꓬꓲ ꓙꓵꓹ ꓟꓶ ꓫꓵꓽ ꓛꓲ ꓗꓷ ꓡꓰˍ ꓠꓬ ꓬꓲ ꓠꓬ ꓢꓷꓸ ꓠꓲꓹ ꓢꓷꓸ ꓒ ꓓꓻ ꓒ ꓒꓬꓱꓼ ꓡ ꓪ꓿ ꓪꓴꓸ ꓡꓰ ꓔ ꓟꓽ ꓪꓴꓸ ꓠꓬꓲ ꓠꓬꓲ ꓠꓹ ꓟ ꓬꓲꓼ ꓤ ꓠꓬꓲ ꓤ ꓐꓴ ꓣꓳ ꓮ ꓡꓲ ꓓꓴꓽ ꓙꓽˍ ꓠꓬ ꓮ ꓡꓲ ꓒꓬꓱꓼ ꓡ ꓟ ꓥ ꓡꓳ꓿ ꓣꓳ ꓬꓰ ꓠꓲꓹ ꓫꓵˍ ꓠꓬ ꓣꓳ ꓕꓱ ꓟ ꓬꓰ ꓠꓲꓹ ꓫꓵˍ ꓟ ꓡꓰ ꓬꓲ ꓔꓶ ꓙꓱꓼ ꓔꓯ ꓛꓲ ꓠꓹ ꓟ ꓐꓱ ꓶ ꓠꓬ ꓣꓳ ꓢꓯꓼ ꓕꓴ ꓠꓹ ꓔ ꓡꓳ꓿ ꓫꓸ ꓙꓵ ꓓꓴ ꓠꓬ ꓣꓳ ꓐꓱ ꓶ ꓙꓰ ꓖꓴ ꓥ ꓡꓳ꓿ ꓟꓲ ꓠꓯ ꓕꓱ ꓟ ꓗꓪ ꓫꓸ ꓓꓴ ꓟꓽ ꓙꓳ ꓕꓯ ꓠꓽ ꓮ ꓡꓲ ꓐꓰ ꓗꓸ ꓛꓲ ꓢꓰꓽ꓿ ꓖꓳ ꓡꓱ ꓠꓬꓲ ꓧꓪ ꓗꓴˍ ꓟ ꓡꓽ ꓞꓳ ꓕꓲ ꓣꓳ ꓒꓬꓱꓼ ꓡ ꓠꓹ ꓟ ꓐꓱ ꓶ ꓠꓽ ꓣꓳ ꓢꓯꓼ ꓕꓴ ꓠꓽ ꓔ ꓟ ꓥ ꓡꓳ꓿ ꓣꓳ ꓠꓯꓸꓼ ꓗꓪ ꓫꓸ ꓓꓴ ꓟꓶꓽ ꓓꓴ ꓮ ꓟꓬ ꓗꓪ ꓛꓲ ꓙꓳˍ ꓡ ꓡ ꓐꓰ ꓡꓰ ꓠꓲꓹ ꓟ ꓕꓽ ꓐꓬ ꓡꓰ ꓠꓴ ꓠꓬ ꓕꓱ ꓕꓲ ꓙꓵꓹ ꓠꓯꓸꓼ ꓗꓪ ꓜꓲꓽ ꓘꓴ ꓠꓲꓹ ꓙꓳˍ ꓐꓷˍ ꓐꓯ ꓠꓬ ꓡ ꓠꓹ ꓟ ꓜꓶꓻ ꓠꓯꓸꓼ ꓗꓪ ꓢ ꓢ ꓐꓰ ꓠꓴ ꓔꓬ ꓪ ꓡ ꓥꓳ꓿ ꓠ ꓡꓳ ꓘꓳ ꓣꓴ ꓢꓴ ꓐꓴ ꓔꓯ ꓮ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿